ꓕꓲ ꓧꓪꓹ ꓙꓳˍ ꓠꓬ ꓢꓲ ꓒꓽ ꓬꓰ-ꓢꓴ ꓔꓯ ꓒ-ꓡꓲ-ꓢꓷ ꓐꓴ ꓔꓯ ꓙꓵꓽ ꓢꓴ ꓞꓳ ꓔꓲ ꓕꓲ ꓣꓳ ꓜꓽ ꓘꓴ ꓖꓶ ꓙˍ ꓡꓳ꓿ ꓒꓲ-ꓡꓲ ꓜꓽ ꓘꓴ ꓖꓶ ꓙˍ ꓕꓯ ꓞꓳ ꓤ ꓮꓽ ꓟꓬꓹ ꓟ ꓠꓬ ꓔꓬ ꓖꓴ ꓬꓲ ꓔꓶꓸ ꓜꓲꓻˍ ꓟ ꓗꓪ ꓞꓳ ꓪꓴꓽ ꓞꓳ ꓔꓲ ꓔꓬ ꓔꓶꓸ ꓗꓪ ꓢꓲ ꓢꓲ ꓠꓬꓲ ꓠꓬꓲ ꓠꓸ ꓔꓬ ꓟ ꓔꓯ ꓢꓲ ꓒꓽ ꓬꓰ-ꓢꓴ ꓡꓳꓸ ꓟꓳˍ ꓡꓳ꓿ ꓖꓳ ꓕꓯ ꓢꓲ ꓒꓽ ꓬꓰ-ꓢꓴ ꓡꓰ ꓬꓲ ꓪꓽ ꓔꓯ ꓠꓴ ꓪꓽ ꓔꓯ ꓢꓴ ꓡꓰ ꓘꓴ ꓖꓶ ꓜꓽ ꓘꓴ ꓖꓶ ꓓꓳˍ ꓕꓯ ꓮꓽ ꓘꓶꓸ ꓜꓲꓻˍ ꓟ ꓬꓲ ꓔꓶꓸ ꓗꓪ ꓕꓽ ꓔꓬ꓾ ꓞꓳ ꓪꓴꓽ ꓞꓳ ꓔꓲ ꓐꓴ ꓬꓲ ꓔꓶꓸ ꓗꓪ ꓕꓽ ꓙꓰ꓿ ꓖꓳ ꓡꓱ ꓙꓬ ꓠꓬ ꓠꓴ ꓢꓲ ꓟꓴ ꓞꓲ ꓒꓵꓽˍ ꓫꓵꓽ ꓪꓴꓽˍ ꓫꓵꓽ ꓕꓲ ꓣꓳ ꓓꓳ ꓡ ꓠꓬ ꓠꓴ ꓔꓯ ꓛꓳꓽ ꓒꓯꓹ꓿ ꓕꓲ ꓞꓲꓼ ꓣꓳ ꓐꓱ ꓶ ꓔꓬ ꓖꓴ ꓚꓽ ꓖꓶ ꓡꓯ꓾ ꓔꓬ ꓖꓴ ꓙꓰ ꓖꓶ ꓡꓯ ꓐꓯ ꓡ ꓕꓯ ꓠꓴ ꓢꓸ ꓔꓴ ꓡꓰˍ ꓥꓳ꓿ ꓠꓴ ꓑꓮꓲ ꓗꓪ ꓙꓰˍ ꓕꓯ ꓣꓳ ꓟ ꓬꓲ ꓔꓶꓸ ꓗꓪ ꓠꓬꓲ ꓠꓸ ꓖꓳ ꓡꓱ ꓠꓬ ꓠꓴ ꓔꓯ ꓛꓳꓽ ꓒꓯꓹ꓿ ꓮ ꓟꓳꓸ ꓟꓳꓻ ꓗꓪ ꓡꓯꓼ ꓐꓰ ꓐꓯ ꓠꓬ ꓠꓴ ꓠꓬ ꓪꓽ ꓜꓲ ꓟꓬꓱ ꓓꓳꓽ ꓙꓳˍ ꓥꓳ ꓐꓰ ꓢꓲ ꓒꓽ ꓬꓰ-ꓢꓴ ꓔꓯ ꓥꓳꓽ ꓗꓪ ꓐꓰ ꓣꓳ ꓔꓯ ꓐꓯ ꓟꓴ ꓖꓶ ꓡ ꓫꓵ꓿ ꓡꓴꓽ ꓘꓹ ꓕꓳ ꓶ 14 ꓕꓱ 7 ꓝꓲꓸ ꓗꓪ ꓐꓰ 14 ꓝꓲꓸ ꓗꓪ ꓣꓳ ꓐ ꓙꓽˍ ꓡꓳ꓿ ꓢ ꓠꓯ ꓠꓽ ꓦꓬꓼ ꓠꓬꓲ ꓗꓪ ꓠꓬ ꓣꓳ ꓢꓲ ꓫꓬ ꓕꓳ ꓶ ꓕꓱ ꓟ ꓔꓯ ꓵ ꓠꓹ ꓟ ꓥ ꓡꓳ꓿ ꓜꓽ ꓣꓳ ꓠꓲꓹ ꓐꓯ ꓟ ꓠꓬ ꓮ ꓡꓲ ꓗꓷ ꓞꓲ ꓬꓳ ꓚꓰꓸˍ ꓟ꓾ ꓜꓽ ꓣꓳ ꓠꓲꓹ ꓠꓬ ꓞꓳ ꓤ ꓕꓲ ꓣꓳ ꓔꓯ ꓮ ꓡꓲ ꓗꓷ ꓞꓲ ꓑ ꓡꓶꓸ ꓐ ꓡ ꓟ꓾ ꓞꓳ ꓤ ꓕꓲ ꓣꓳ ꓔꓯ ꓮ ꓡꓲ ꓟꓳꓻ ꓢꓴ ꓪꓴꓽˍ ꓟ ꓬꓰ ꓐ ꓡ ꓡ ꓐꓯ ꓟ ꓢꓲ ꓫꓬ ꓕꓳ ꓶ ꓣꓳ ꓡꓳꓸ ꓟꓳˍ ꓡꓳ꓿ ꓪꓴ-ꓢ ꓠꓬ ꓮꓸ ꓫꓵ ꓑꓶꓸ ꓓꓴ ꓜꓽ ꓣꓳ ꓠꓲꓹ ꓡꓯ ꓕꓲ ꓗꓷ ꓞꓲ ꓠꓲꓹ ꓠꓵˍ ꓡ꓿ ꓜꓽ ꓣꓳˍ ꓟ ꓡ ꓞꓳ꓾ ꓜꓽ ꓣꓳˍ ꓟ ꓞꓳ ꓤ ꓔꓯ ꓬꓲ ꓠꓲꓹ ꓟ ꓠꓯꓸ ꓘꓴꓽ ꓗꓪ ꓗꓷ ꓔ ꓢꓲ ꓠꓬꓲ ꓬꓲ ꓔꓯ ꓠꓬꓲ ꓙ ꓡꓳꓸ ꓙˍ ꓟ ꓑꓳꓽ ꓙˍ ꓟ ꓮꓸ ꓫꓵ ꓑꓶꓸ ꓓꓴ ꓕꓲ ꓗꓷ ꓞꓲ ꓬꓲ ꓬꓰˍ ꓡ꓿ ꓜꓽ ꓣꓳ ꓠꓲꓹ ꓕꓱ ꓟ ꓠꓬ ꓮꓸ ꓫꓵ ꓥ ꓡ ꓣꓳ ꓡꓳꓸ ꓠꓬꓲ ꓡꓯ ꓥ ꓡꓳ꓿ ꓜꓽ ꓣꓳ ꓠꓲꓹ ꓐꓯ ꓟ ꓠꓬ ꓣꓳ ꓮꓽ ꓙꓵ ꓠꓬ ꓪꓴ-ꓢ ꓡꓰ ꓚꓰꓼ ꓔ ꓟ ꓟꓶ ꓢꓴ ꓥ ꓡꓳ ꓐꓯ ꓟ ꓔꓯ ꓣꓷꓠꓸ ꓢꓴ ꓥ ꓡꓳ꓿ ꓪꓴ-ꓢ ꓟꓽ ꓥ ꓠꓬ ꓣꓳ ꓞꓳ ꓤ ꓟꓽ ꓒꓬꓱꓼ ꓡ꓿ ꓪꓴ-ꓢ ꓟꓽ ꓥ ꓠꓬ ꓣꓳ ꓮꓸ ꓫꓵ ꓡꓰ ꓟꓽ ꓒꓬꓱꓼ ꓡ꓿ ꓚꓰꓼ ꓢꓴ ꓠꓬ ꓪꓴ-ꓢ ꓥ ꓡꓳ꓿ ꓚꓰꓼ ꓢꓴ ꓠꓬ ꓪꓴ-ꓢ ꓕꓲ ꓣꓳ ꓡꓰ ꓙꓳˍ ꓡꓳ꓿ ꓕꓱ ꓟ ꓔꓯ ꓣꓷꓠꓸ ꓐ ꓡ ꓟ꓾ ꓕꓱ ꓟ ꓔꓯ ꓙꓱ ꓐ ꓡ ꓟ ꓠꓬ ꓜꓽ ꓣꓳ ꓠꓲꓹ ꓙꓳˍ ꓟ ꓥ ꓡꓳ꓿ ꓝꓮꓲ ꓢꓲ ꓒꓽ ꓬꓰ-ꓢꓴ ꓡꓰ ꓐꓯ ꓔ ꓡꓳ꓿ ꓥꓪ ꓠꓬ ꓛꓴꓽ ꓡꓱꓼ ꓚ ꓥ ꓡꓳ꓿ ꓠꓴ ꓪꓽ ꓠꓬ ꓬꓲ ꓡꓯꓼ ꓗꓸ ꓥ ꓡꓳ꓿ ꓥꓪ ꓚꓳꓸ ꓗꓴꓸ ꓙꓰ ꓠꓬ ꓠꓴ ꓪꓽ ꓠꓬ ꓮꓸ ꓫꓵˍ ꓟꓲ ꓬꓰ ꓟꓽ ꓐ ꓡ ꓐꓰ ꓐꓯ ꓔ ꓡꓳ꓿ ꓖꓳ ꓡꓱ ꓠꓬꓲ ꓣꓳ ꓠꓬ ꓛꓴꓽ ꓡꓱꓼ ꓬꓲ ꓚ ꓥ ꓟ ꓢꓲ ꓒꓽ ꓬꓰ-ꓢꓴ ꓔꓯ ꓟꓽ ꓠꓳꓼ ꓞꓹ ꓕꓯ ꓪꓴ-ꓢ ꓗꓪ ꓐꓰ ꓣꓳ ꓗꓷꓹ ꓶ ꓡꓰ ꓕꓯ ꓣꓳ ꓮꓸ ꓫꓵ ꓬꓰˍ ꓥ ꓟꓲ ꓣꓳ ꓔꓱꓹ ꓣꓳ ꓬꓰ꓾ ꓣꓳ ꓢꓷꓸ ꓠꓲꓹ ꓣꓳ ꓫꓬꓼ ꓪꓽ ꓗꓪ ꓐꓰ ꓡꓰ ꓫꓬꓼ ꓕꓵꓼˍ ꓕꓯ ꓢꓲ ꓒꓽ ꓬꓰ-ꓢꓴ ꓐꓯ ꓔ ꓟ ꓠꓬ ꓥꓳꓽˍ ꓡꓳ ꓐꓰ ꓐꓯˍ ꓟ ꓕꓲ ꓡꓰ ꓥꓳ꓿ ꓮꓸ ꓫꓵ ꓑꓶꓸ ꓓꓴ ꓥ ꓡ꓿ ꓢꓲ ꓒꓽ ꓬꓰ-ꓢꓴ ꓠꓬ ꓥꓪ ꓚꓳꓸ ꓟꓽ ꓥ ꓠꓬ ꓠꓴ ꓪꓽ ꓮꓸ ꓫꓵˍ ꓟꓲ ꓬꓰ ꓟꓽ ꓐ ꓡ ꓐꓰ ꓐꓯ ꓔ ꓥ ꓟꓲ ꓣꓳ ꓠꓬ ꓢꓲ ꓒꓽ ꓬꓰ-ꓢꓴ ꓠꓴ ꓟꓽ ꓔꓬ ꓥ ꓟꓲ꓾ ꓪꓴ-ꓢ ꓠꓴ ꓥꓪ ꓤꓲ ꓗꓪ ꓟꓽ ꓡ ꓥ ꓟꓲ꓾ ꓪꓴ-ꓢ ꓠꓴ ꓥꓪ ꓔꓯ ꓟꓽ ꓬꓰ ꓙ ꓥ ꓟꓲ ꓥꓪ ꓬꓰ ꓐ ꓡ ꓡꓳ꓿ ꓥꓪ ꓢꓷꓸ ꓠꓲꓹ꓾ ꓥꓪ ꓪꓴꓸ ꓓꓵ꓾ ꓥꓪ ꓫꓬꓼ ꓟꓬ꓾ ꓥꓪ ꓞꓲ ꓒꓯꓹ ꓡꓯꓼ ꓒꓯꓹ ꓗꓪ ꓐꓰ ꓥꓪ ꓬꓰ ꓐ ꓡ ꓡꓳ ꓐꓰ ꓢꓲ ꓒꓽ ꓬꓰ-ꓢꓴ ꓔꓯ ꓒꓳꓹ ꓔꓴˍ ꓟ꓾ ꓪꓴ-ꓢ ꓔꓯ ꓒꓳꓹ ꓔꓴˍ ꓟ ꓡꓰ ꓐꓰ ꓗꓷ ꓡꓰˍ ꓡꓳ꓿ ꓖꓳ ꓡꓱ ꓠꓬꓲ ꓕꓱ ꓡꓱ ꓟꓽ ꓗꓷ ꓡꓰ ꓠꓹ ꓟ ꓐꓱ ꓶ ꓢꓲ ꓒꓽ ꓬꓰ-ꓢꓴ ꓠꓬ ꓜꓽ ꓣꓳ ꓠꓲꓹ ꓣꓱꓽ ꓢꓲ ꓠꓬꓲ ꓞꓳ ꓙꓳ ꓐꓰ ꓣꓳ ꓔꓯ ꓟꓸ ꓖꓶ ꓡ ꓡꓳ꓿ ꓝꓮꓲ ꓜ ꓣꓳ ꓠꓲꓹ ꓜꓳ ꓢꓴ ꓠꓬ ꓮꓸ ꓫꓵ ꓬꓰ ꓥ ꓟꓲ ꓪꓴ-ꓢ ꓐꓰ ꓠꓲꓹ ꓟ ꓜ ꓡꓯꓽ ꓘꓳ ꓢꓲ ꓠꓬꓲ ꓕꓲ ꓡꓰ ꓬꓰ ꓡꓳ ꓐꓯ ꓟ ꓣꓳ ꓡꓳꓸ ꓟꓳˍ ꓡꓳ꓿ ꓬꓲ ꓠꓬ ꓮꓸ ꓫꓵ ꓬꓰ ꓥ ꓟꓲ ꓮꓸ ꓫꓵ ꓕꓲ ꓙꓽ ꓥ ꓟꓲ ꓮ ꓡꓲ ꓕꓲ ꓚꓱꓹ ꓗꓪ ꓜ ꓫꓱꓽ ꓬꓰ ꓥ ꓟꓲ ꓬꓲ ꓝꓲꓸ ꓛꓬ ꓫꓬꓼ ꓪꓽ ꓬꓲ ꓝꓲꓸ ꓛꓬ ꓢꓷꓸ ꓠꓲꓹ ꓬꓲ ꓢꓷꓸ ꓔ ꓟ ꓬꓲ ꓗꓴꓸ ꓔ ꓟ ꓡꓰ ꓐꓰ ꓠꓬ ꓟꓽ ꓡꓳꓼ꓿ ꓪꓴ-ꓢ ꓟꓽ ꓬꓰ ꓙ ꓠꓬ ꓟꓽ ꓓ ꓐꓰ ꓢꓷꓸ ꓟ ꓑꓶꓸ ꓓꓴ ꓮ ꓕꓯ ꓥ ꓟꓲ ꓜ ꓣꓳ ꓠꓲꓹ ꓡꓰ ꓪꓴ-ꓢ ꓐꓰ ꓖꓪ ꓙꓴ ꓡꓯꓽ ꓘꓳ ꓢꓲ ꓪꓴ-ꓢ ꓔꓯ ꓪꓽ ꓘꓳ ꓢꓲ ꓡꓰ ꓬꓰ ꓡꓳ꓿ ꓕꓲ ꓫꓵꓽ ꓬꓰ ꓥ ꓟꓲ ꓕꓲ ꓫꓵꓽ ꓫꓵꓽ ꓕꓱ ꓡꓱ ꓐꓰ ꓬꓲ ꓤꓶꓻ ꓗꓪ ꓬꓲ ꓓꓴꓽ ꓙꓽ ꓞꓷꓹ ꓥ ꓟꓲ ꓪꓴ-ꓢ ꓫꓬꓼ ꓪꓽ ꓗꓪ ꓐꓰ ꓪꓴ-ꓢ ꓣꓳ ꓛꓰ ꓗꓪ ꓐꓰ ꓪꓽ ꓘꓳ ꓢꓲ ꓠꓬꓲ ꓬꓲ ꓞꓳ ꓙꓳˍ ꓡꓳ꓿ ꓕꓱ ꓟ ꓠꓬ ꓪꓴ-ꓢ ꓠꓲꓹ ꓠꓵˍ ꓟ ꓜ ꓣꓳ ꓠꓲꓹ ꓥ ꓡꓳ꓿ ꓞꓳ ꓤ ꓐꓯ ꓟ ꓠꓬ ꓚꓰꓼ ꓔ ꓟ ꓟꓶ ꓢꓴ ꓥ ꓟ ꓑꓶꓸ ꓓꓴ ꓪꓴ-ꓢ ꓟꓽ ꓥ ꓠꓬ ꓮꓸ ꓫꓵ ꓟꓲ ꓬꓰ ꓟꓽ ꓐ ꓡ ꓐꓯ ꓟ ꓔꓯ ꓙꓵꓻ ꓐ ꓡ ꓢꓲ ꓠꓬꓲ ꓚꓵ ꓚꓵ ꓝꓲꓸ ꓛꓬ ꓞꓳ ꓙꓳˍ ꓟ ꓦꓬꓼ ꓠꓬꓲ ꓗꓪ ꓪꓴ-ꓢ ꓔꓯ ꓡꓰ ꓦ ꓡꓱ ꓠꓹ ꓟ ꓠꓬ ꓮꓽ ꓘꓶꓸ ꓬꓰ ꓚꓬ ꓡꓳ꓿ ꓬꓲꓼ ꓤ ꓠꓬꓲ ꓤ ꓐꓳ꓿ ꓜ ꓣꓳ ꓠꓲꓹ ꓟ ꓙꓳ ꓢꓴ ꓠꓬ ꓬꓲ ꓬꓰˍ ꓟ ꓬꓲ ꓞꓳ ꓙꓳˍ ꓟ ꓮꓽ ꓙꓵ ꓧꓪꓸ ꓡꓰ ꓡꓲ ꓠꓽ ꓕꓱ ꓟ ꓠꓬ ꓪꓴ-ꓢ ꓣꓳ ꓛꓰ ꓥ ꓡꓳ꓿ ꓪꓴ-ꓢ ꓬꓲꓻ ꓙ ꓟ ꓑꓶꓸ ꓓꓴ ꓪꓴ-ꓢ ꓥꓪ ꓔꓯ ꓔ ꓙ ꓟ ꓑꓶꓸ ꓓꓴ ꓕꓱ ꓟ ꓧꓪꓸ ꓡꓰ ꓫꓵꓽ ꓥ ꓡꓳ꓿ ꓓꓻ ꓡꓰ ꓫꓵꓽ ꓥ ꓡꓳ ꓐꓰ ꓐꓯ ꓑꓶꓸ ꓡꓳ꓿ ꓕꓱ ꓟ ꓠꓬ ꓪꓴ-ꓢ ꓠꓲꓹ ꓠꓵ ꓓꓰ ꓡꓰˍ ꓟ ꓠꓲꓹ ꓟ ꓜ ꓣꓳ ꓟ ꓠꓲꓹ ꓟ ꓥ ꓡꓳ꓿ ꓖꓳ ꓡꓱ ꓠꓬꓲ ꓬꓲꓼ ꓤ ꓠꓬꓲ ꓤ ꓐꓳ꓿ ꓜ ꓣꓳ ꓠꓲꓹ ꓠꓬ ꓮꓽ ꓘꓶꓸ ꓬꓰ ꓚꓬ ꓡꓳ꓿ ꓣꓳ ꓤꓲ ꓗꓪ ꓜ ꓣꓳ ꓠꓲꓹ ꓐꓯˍ ꓟ ꓠꓬ ꓪꓴ-ꓢ ꓟꓲꓽ ꓙꓬ ꓗꓪ ꓮꓽ ꓘꓶꓸ ꓒꓵꓽˍ ꓟ ꓤꓲꓻ ꓟ ꓮꓽ ꓘꓶꓸ ꓒꓵꓽˍ ꓟ ꓒꓴ ꓫꓵ ꓕꓲ ꓫꓵꓽ ꓥ ꓟ ꓑꓶꓸ ꓓꓴ ꓮ ꓕꓯ ꓥ ꓟꓲ ꓝꓲꓸ ꓛꓬ ꓡꓯꓼ ꓝꓴꓸ ꓡꓯꓼ ꓖꓳ ꓠꓯꓸ ꓘꓪ ꓜꓲꓻ ꓟ ꓕꓱ ꓟ ꓔꓯ ꓪꓳꓻ ꓢꓳꓸ ꓠꓹ ꓟ ꓫꓬꓼ ꓕꓱ ꓙꓰ ꓡꓯ꓿ ꓜ ꓣꓳˍ ꓟ ꓗꓪ ꓐꓰ ꓣꓳ ꓐꓱ ꓶ ꓮꓽ ꓘꓶꓸ ꓜꓲꓻˍ ꓟ ꓪꓽ ꓡꓰˍ ꓡꓳ꓿ ꓪꓴ-ꓢ ꓬꓲ ꓚꓰꓼ ꓫꓵꓽ ꓚꓰꓼ ꓙꓰ ꓔꓯ ꓚꓰꓼ ꓕ ꓕꓯ ꓥ ꓟꓲ ꓞꓳ ꓤ ꓔꓯ ꓠꓬ ꓬꓲ ꓐꓰ ꓫꓱꓸˍ ꓟ ꓬꓲ ꓐꓰ ꓪꓽˍ ꓟ ꓬꓲ ꓒꓬꓱꓽ ꓚꓰꓼ ꓔ ꓡꓳ꓿ ꓕꓱ ꓟ ꓔꓯ ꓣꓳ ꓜ ꓣꓳ ꓠꓲꓹ ꓡꓰ ꓐꓰ ꓣꓳ ꓟꓳꓻ ꓘꓴˍ ꓡꓳ꓿ ꓣꓳ ꓕꓲ ꓣꓳ ꓘꓳ ꓠꓯꓸ ꓘꓳ ꓗꓪ ꓙꓽˍ ꓟ ꓪꓴ-ꓢ ꓶꓻ ꓒꓬꓱꓽ ꓪꓴ-ꓢ ꓒꓬꓱꓽ ꓟꓳꓻ ꓘꓴ ꓠꓹ ꓟ ꓐꓱ ꓶ ꓜ ꓣꓳ ꓠꓲꓹ ꓣꓱꓽ ꓞꓹ ꓡꓳ꓿ ꓖꓳ ꓡꓱ ꓠꓬꓲ ꓠꓬꓲꓸ ꓠꓬꓲ ꓢꓲ ꓒꓽ ꓬꓰ-ꓢꓴ ꓬꓲ ꓐꓯ ꓔ ꓟ ꓡꓰ ꓐꓰ ꓣꓳ ꓮꓸ ꓫꓵ ꓬꓰˍ ꓥ ꓟꓲ ꓜ ꓣꓳ ꓠꓲꓹ ꓗꓷ ꓡꓯ꓿ ꓣꓳ ꓕꓲ ꓙꓰ ꓙꓰ ꓓꓵꓽ ꓙꓽ ꓞꓷꓹ ꓥ ꓟꓲ ꓪꓴ-ꓢ ꓔꓯ ꓪꓽ ꓘꓳ꓾ ꓕꓲ ꓫꓵꓽ ꓫꓵꓽ ꓬꓰˍ ꓥ ꓟꓲ ꓪꓴ-ꓢ ꓔꓯ ꓖꓪ ꓙꓱ꓾ ꓕꓲ ꓫꓵꓽ ꓫꓵꓽ ꓣꓳ ꓤꓲ ꓗꓪ ꓔꓳꓹ ꓜꓳꓽ ꓡ ꓥ ꓟꓲ ꓮꓸ ꓫꓵ ꓬꓰˍ ꓥ ꓟꓲ ꓪꓴ-ꓢ ꓐꓰ ꓡꓰ ꓗꓴꓸ ꓙꓲꓽ ꓙꓳ ꓢꓲ ꓠꓬꓲ ꓣꓳ ꓠꓲꓹ ꓟ ꓕꓲ ꓟ ꓡꓱꓸꓼ ꓬꓲ ꓔꓯ ꓠꓳꓽ ꓞꓹ ꓢꓲ ꓠꓬꓲ ꓞꓳ ꓙꓳ ꓙꓰ ꓡꓯ꓿ ꓢꓲꓹ ꓜꓲ ꓕꓲ ꓜꓲ ꓗꓪ ꓬꓲ ꓚꓰ ꓐꓰ ꓟꓽ ꓠꓷꓼ ꓓ ꓟ ꓬꓲ ꓡꓯꓼ ꓗꓸ ꓐꓴ ꓠꓬ ꓜꓴꓻ ꓡꓰ ꓢꓲ ꓠꓬꓲ ꓫꓵꓻ ꓡꓳ꓾ ꓛꓵꓽ ꓡꓰ ꓡꓳ꓿ ꓕꓲ ꓟ ꓡꓰ ꓐꓰ ꓣꓳ ꓥ ꓟꓲ ꓣꓳ ꓫꓬꓼ ꓟꓬ ꓥ ꓕꓯ ꓑꓳꓸ ꓬꓲ ꓚꓰ ꓥ ꓟ ꓢꓲ ꓒꓽ ꓬꓰ-ꓢꓴ ꓐꓰ ꓗꓷꓹ ꓶ ꓡꓰ ꓕꓯ ꓢꓲ ꓒꓽ ꓬꓰ-ꓢꓴ ꓔꓯ ꓟꓽ ꓠꓳꓼ ꓓ ꓕꓯ ꓣꓳ ꓠꓬ ꓮ ꓡꓲ ꓥ ꓟꓲ ꓞꓶꓻ ꓬꓰ ꓥꓳ꓿ ꓣꓳ ꓫꓬꓼ ꓪꓽ ꓠꓬ ꓟꓽ ꓐꓲ ꓡ꓾ ꓣꓳ ꓫꓬꓼ ꓪꓽ ꓠꓬ ꓟꓽ ꓡꓳꓽ ꓡ꓿ ꓕꓲ ꓟ ꓔꓯ ꓓꓵꓽ ꓙꓽ ꓠꓬꓲ ꓡꓯ꓿ ꓕꓲ ꓟ ꓔꓯ ꓬꓲ ꓜꓶ ꓓꓵꓽ ꓙꓽ ꓠꓬꓲ ꓢꓲ ꓠꓬꓲ ꓜ ꓣꓳ ꓠꓲꓹ ꓠꓬ ꓞꓳ ꓤ ꓕꓲ ꓣꓳ ꓔꓯ ꓕꓲ ꓘꓶꓸ ꓞꓲ ꓫꓬꓼ ꓪꓽ ꓖꓶ ꓐ ꓡ ꓢꓷ ꓐꓯ ꓟ ꓔꓯ ꓓꓵꓽ ꓙꓽ ꓠꓬꓲ ꓡꓯ꓿ ꓚꓲ ꓛꓬ ꓔꓱꓹ ꓚꓲ ꓛꓬ ꓡꓰ ꓬꓰ ꓐ ꓡ ꓟ ꓮꓸ ꓫꓵ ꓥ ꓟꓲ ꓚꓲ ꓛꓬ ꓫꓬꓼ ꓪ ꓡꓰ ꓚꓲ ꓛꓬ ꓢꓷꓸ ꓠꓲꓹ ꓡꓰ ꓬꓰ ꓐ ꓡ ꓡꓳ ꓐꓯˍ ꓟ ꓓꓯ ꓘꓹ ꓠꓯꓸ ꓢꓲ ꓗꓪ ꓡꓳ ꓗꓷ ꓢꓲ ꓠꓬꓲ ꓪꓴ-ꓢ ꓐꓰ ꓠꓬ ꓥꓪ ꓮꓸ ꓫꓵˍ ꓟꓲ ꓬꓰ ꓐ ꓡ ꓡꓳ ꓐꓯ ꓑꓶꓸ ꓠꓹ ꓟ ꓢꓲꓽ ꓫꓬ ꓕꓳ ꓶ ꓘꓳ ꓠꓯꓸꓼ ꓗꓪ ꓓꓵꓽˍ ꓟ ꓪꓴ-ꓢ ꓐꓰ ꓠꓬ ꓒꓬꓱꓼ ꓡ ꓟꓽ ꓓ ꓫꓵꓽ ꓟꓽ ꓙꓳ ꓐꓯˍ ꓟ ꓔꓯ ꓑꓶꓸ ꓑꓶꓸ ꓡꓰ ꓣꓴ ꓐ ꓡ ꓢꓲ ꓠꓬꓲ ꓟꓲ ꓠꓯ ꓕꓱ ꓟ ꓗꓪ ꓞꓳ ꓜꓳ ꓙꓰ ꓢꓲ fully alive ꓐꓯˍ ꓟ ꓞꓳ ꓤ ꓕꓲ ꓣꓳ ꓠꓯꓸ ꓘꓳꓽ ꓗꓪ ꓙꓳ ꓙꓳ ꓐꓰ ꓐꓲ ꓐꓲ ꓞꓲ ꓞꓲ ꓡꓰ ꓗꓹ ꓞꓲ ꓞꓲ ꓡꓰ ꓞꓳ ꓜꓳ ꓢꓲ ꓠꓬꓲ ꓪꓴꓽ ꓡ ꓟꓳꓻ ꓡ ꓟꓳꓽ ꓡ ꓐ ꓡ ꓠꓹ ꓟ ꓐꓱ ꓫꓬꓼ ꓕꓱ ꓙꓲ ꓡꓯ ꓫꓸ ꓟꓳˍ꓿